ꓐꓬꓱꓽ 16 ꓟ ꓢꓸ ꓙꓵ ꓜꓲꓼˍ ꓟ ꓬꓰ-ꓢꓴ꓿ ꓬꓰ-ꓢꓴ ꓓꓵꓽ ꓙꓽ ꓟꓶ ꓓꓴ ꓮꓽ ꓟꓬꓹ ꓬꓰ ꓗꓷ ꓗꓸ ꓠꓯ ꓞꓳ ꓤ ꓕꓲ ꓐꓱ ꓠꓬ ꓬꓲ ꓗꓸ ꓠꓯꓸ ꓖꓼ ꓙꓰˍ ꓡꓳ꓿ ꓬꓲ ꓠꓬ ꓡ ꓞꓳ ꓔꓯ ꓫꓱꓸ ꓤ ꓢꓲ ꓬꓰ ꓙˍ ꓡꓳ꓿ ꓠꓻ ꓢꓴ ꓔꓯ ꓫꓬꓹ ꓖꓶˍ ꓡꓳ꓿ ꓫꓵꓻ ꓢꓴ ꓔꓯ ꓫꓸ ꓬꓲꓼ ꓡ ꓝꓲˍ ꓡꓳ꓿ ꓝꓮꓲ ꓠꓬ ꓪꓴ-ꓢ ꓙ ꓖꓴ ꓬꓲ ꓪꓽ ꓔꓯ ꓟꓸ ꓖꓶˍ ꓡꓳ꓿ ꓬꓲ ꓠꓬ ꓞꓳ ꓤ ꓔꓯ ꓪꓴ-ꓢ ꓠꓵꓻ ꓠꓲꓹ ꓟꓳꓸ ꓖꓶ ꓢꓲ ꓞꓳ ꓤ ꓔꓯ ꓪꓴ-ꓢ ꓕꓯ ꓗꓪ ꓧꓳꓽ ꓙꓰ ꓠꓹ ꓟ ꓡꓻ ꓡꓳ꓿ ꓖꓳ ꓡꓱ ꓥ ꓟꓲ ꓬꓰ-ꓢꓴ ꓡꓰ ꓬꓲ ꓪꓽ ꓔꓯ ꓠꓴ ꓪꓽ ꓠꓬ ꓝꓴꓲ ꓠꓯꓸꓼ ꓗꓪ ꓔꓬ ꓢꓴ ꓐꓰ ꓐꓯ ꓕꓯ ꓞꓳ ꓤ ꓕꓲ ꓐꓱ ꓠꓬ ꓬꓲ ꓔꓯ ꓠꓲꓹ ꓜꓴˍ ꓡꓳ꓿ ꓝꓮꓲ ꓙꓵꓻ ꓚꓱꓹ ꓗꓪ ꓟ ꓪꓴꓸ ꓓꓵ ꓣꓱꓽ ꓢꓴ ꓐꓴ ꓐꓰ ꓙꓵꓽ ꓗ ꓟꓸ ꓒ ꓐꓴ ꓠꓬ ꓬꓰ-ꓢꓴ ꓔꓯ ꓠꓲꓹ ꓜꓴˍ ꓡꓳ꓿ ꓖꓳ ꓡꓱ ꓠꓬꓲ ꓬꓰ-ꓢꓴ ꓠꓬ ꓪꓴ-ꓢ ꓤ ꓔꓲꓸ ꓥ ꓡꓳ ꓐꓰ ꓐꓯ ꓕꓯ ꓬꓲ ꓪꓽ ꓠꓬ ꓬꓰ-ꓢꓴ ꓔꓯ ꓞꓳꓹ ꓢꓲ ꓟꓽ ꓔꓱꓹ ꓟ ꓢꓷꓸ ꓙ ꓟꓳ ꓙ ꓘꓶꓽ ꓣꓱꓽ ꓢꓲ ꓬꓰ-ꓢꓴ ꓔꓯ ꓓꓶꓽˍ ꓡꓳ꓿ ꓬꓲ ꓪꓴꓸ ꓓꓵ ꓗꓪ ꓞꓴꓽ ꓠꓽ ꓦꓴ ꓦꓴ ꓖꓶ ꓢꓲ ꓬꓲ ꓔꓯ ꓤꓲˍ ꓡꓳ꓿ ꓟꓶꓽ ꓶꓻ ꓔꓲꓸ ꓧꓪꓽˍ ꓡꓳ꓿ ꓖꓳ ꓡꓱ ꓥ ꓟꓲ ꓬꓰ-ꓢꓴ ꓬꓲ ꓪꓽ ꓔꓯ ꓮꓸ ꓫꓵˍ ꓟꓲ ꓟꓽ ꓐꓯ ꓒꓳꓹ ꓖꓶ꓿ ꓮꓸ ꓫꓵ ꓑꓶꓸ ꓓꓴ ꓐꓯ ꓠꓬ ꓕꓲ ꓠꓬꓲ ꓙꓳˍ ꓕꓯ ꓕꓱ ꓡꓱ ꓗꓷ ꓡ ꓥꓳ ꓐꓯˍ ꓟ ꓬꓰ-ꓢꓴ ꓢꓷꓸˍ ꓡꓳ꓿ ꓞꓳ ꓥꓶ ꓐꓴ ꓡꓰ ꓘꓶꓻ ꓙꓵꓻˍ ꓟ ꓐꓰ ꓫꓬꓼˍ ꓟ ꓔꓯ ꓬꓲ ꓗꓳꓸ ꓪ ꓡꓰˍ ꓡꓳ꓿ ꓕꓱ ꓟ ꓠꓬ ꓪꓴ-ꓢ ꓡꓰ ꓙꓽ ꓖꓶ ꓔ ꓟ ꓥ ꓢꓲ ꓬꓰ-ꓢꓴ ꓠꓬ ꓟꓲ ꓠꓯ ꓞꓳ ꓤ ꓮꓽ ꓙꓵ ꓟ ꓝꓴꓲ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷˍ ꓟ ꓥ ꓡꓳ꓿ꓐꓬꓱꓽ 17 ꓟ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓔꓶꓸ ꓗꓷˍ ꓟ꓿ ꓣꓳꓽ ꓟ ꓟꓯꓼ ꓐꓴ ꓠꓬ ꓬꓰ-ꓢꓴ ꓔꓯ ꓡꓯꓼ ꓐꓳ ꓔꓶꓸ ꓓꓴ ꓗꓪ ꓧꓳꓹ ꓝꓲ ꓡꓰ ꓕꓯꓼ ꓗꓷ ꓢꓲ ꓬꓰ-ꓢꓴ ꓠꓬ ꓡꓯꓼ ꓐꓳ ꓔꓶꓸ ꓓꓴ ꓗꓪ ꓫꓵꓻˍ ꓡꓳ꓿ ꓝꓴꓲ ꓙꓳ ꓢꓴ ꓠꓬꓲꓽ ꓣꓳ ꓟ ꓔꓯ ꓥ ꓟꓲ ꓬꓰ-ꓢꓴ ꓐꓰ ꓕꓲ ꓡꓰˍ ꓕꓯꓼ ꓔꓶꓸ ꓗꓷˍ ꓡꓳ꓿ ꓖꓳ ꓕꓯ ꓟ ꓦꓬꓼ ꓠꓬꓲ ꓗꓪ ꓝꓴꓲ ꓙꓳ ꓢꓴ ꓔꓯ ꓡꓯꓼ ꓐꓳ ꓔꓶꓸ ꓓꓴ ꓗꓪ ꓕꓯꓼ ꓔꓶꓸˍ ꓟ ꓥ ꓡꓳ꓿ ꓖꓳ ꓡꓱ ꓥ ꓟꓲ ꓬꓰ-ꓢꓴ ꓠꓬ ꓮꓸ ꓫꓵ ꓝꓴꓲˍ ꓟꓲ ꓟꓽ ꓙꓳ ꓙꓳ ꓡꓯꓼ ꓐꓳ ꓔꓶꓸ ꓓꓴ ꓗꓪ ꓞꓳ ꓤ ꓮꓽ ꓙꓵ ꓟ ꓐꓱ ꓶ ꓫꓵꓻ ꓙˍ ꓡꓳ꓿ ꓣꓳ ꓕꓲ ꓣꓳ ꓡꓰ ꓕꓲ ꓣꓳ ꓠꓬ ꓝꓴꓲ ꓙꓳˍ ꓟ ꓑꓶꓸ ꓓꓴ ꓫꓵꓻ ꓠ ꓗꓹ ꓟ ꓥ ꓡꓳ꓿ ꓖꓳ ꓡꓱ ꓥ ꓟꓲ ꓬꓰ-ꓢꓴ ꓠꓬ ꓣꓳ ꓟꓶ ꓠꓹ ꓟ ꓝꓴꓲ ꓪꓽ ꓒꓵꓽ ꓔꓯ ꓟꓯꓻ ꓙꓽ ꓙꓰˍ ꓡꓳ꓿ ꓣꓳ ꓐꓴ ꓠꓬ ꓝꓴꓲ ꓙꓳ ꓢꓴ ꓥ ꓟ ꓔꓯ ꓤꓶꓸ ꓢꓲ ꓝꓴꓲ ꓬꓰˍ ꓟ ꓔꓯ ꓠꓽ ꓗꓷˍ ꓕꓯ ꓠꓽ ꓪꓴ-ꓢ ꓡꓰ ꓣꓳ ꓝꓴꓲ ꓔꓯ ꓖꓽ ꓖꓶ ꓡ ꓥꓳ꓿ ꓞꓳ ꓒꓯꓹ ꓳ꓾ ꓢꓲ ꓒꓽ ꓬꓰ-ꓢꓴ ꓔꓯ ꓙꓵꓻ ꓢꓲ ꓘꓳꓽ ꓣꓳ ꓡꓯ꓿ ꓖꓳ ꓡꓱ ꓠꓬ ꓕꓲ ꓞꓲꓼ ꓕꓲ ꓑ ꓟ ꓫꓬꓼ ꓟꓬ ꓠꓴ ꓟꓶˍ ꓥꓳ꓿ꓐꓬꓱꓽ 18 ꓟ ꓬꓰ-ꓢꓴ ꓫꓸ ꓬꓲꓼ ꓡ ꓟ꓿ ꓞꓳ ꓙꓳ ꓢꓴ ꓐꓴ ꓠꓬ ꓬꓰ-ꓢꓴ ꓔꓯ ꓫꓵꓼ ꓓꓳꓽ ꓡꓰꓳ ꓐꓰ ꓓꓵꓽ ꓙꓽ ꓔꓬ ꓡꓳ꓿ ꓖꓳ ꓡꓱ ꓥ ꓟꓲ ꓬꓲ ꓪꓽ ꓓꓵꓽ ꓙꓽˍ ꓟ ꓡꓰ ꓐꓰ ꓟꓽ ꓒꓬꓱꓼ ꓡ꓿ ꓬꓰ-ꓢꓴ ꓡꓯꓼ ꓐꓳ ꓔꓶꓸ ꓓꓴ ꓗꓪ ꓫꓵꓻ ꓗꓷ ꓗꓸ ꓠꓯꓸ ꓬꓲ ꓞꓳ ꓒꓯꓹ ꓐꓴ ꓡꓰ ꓬꓲ ꓫꓵꓻ ꓟꓳ ꓔꓯ ꓮꓸ ꓡꓱꓼ ꓜꓴ ꓗꓪ ꓢ ꓔꓱꓸ ꓗꓷ ꓢꓲ ꓮꓸ ꓛꓲ ꓓꓽ ꓟ ꓡꓰ ꓚꓵꓸ ꓗꓷˍ ꓡꓳ꓿ ꓔꓱꓸ ꓗꓷ ꓗꓸ ꓠꓯꓸ ꓢ ꓠꓬꓲ ꓟ ꓠꓯꓼ ꓠꓯꓼ ꓗꓪ ꓤ ꓟꓶ ꓤ ꓐꓴ ꓡ ꓢꓲ ꓬꓰ-ꓢꓴ ꓔꓯ ꓡꓳꓸ ꓡ ꓕꓯ ꓡꓱꓼ ꓜꓴ ꓗ ꓘꓶꓽ ꓠꓬ ꓒꓴ ꓞꓹ ꓢꓲ ꓠꓯꓸꓼ ꓗꓪ ꓬꓰ-ꓢꓴ ꓟꓽ ꓓꓯꓹ ꓟ ꓬꓲ ꓪꓽ ꓟꓳꓻˍ ꓡꓳ꓿ ꓖꓳ ꓕꓯ ꓟꓴꓽ ꓗꓪ ꓝꓲ ꓓꓴ ꓠꓬꓲꓽ ꓣꓳ ꓡꓰ ꓬꓰ-ꓢꓴ ꓠꓬ ꓫꓸ ꓬꓲꓼ ꓡꓺꓳ ꓕꓱ ꓗꓪ ꓟꓽ ꓔꓬꓳ ꓐꓰ ꓐꓯ ꓖꓶˍ ꓡꓳ꓿ ꓬꓰ-ꓢꓴ ꓠꓬ ꓫꓵꓻ ꓗꓪ ꓐꓰ ꓫꓸ ꓬꓲꓼ ꓡ ꓢꓲ ꓬꓲ ꓠꓬ ꓪꓴ-ꓢ ꓥ ꓟ ꓔꓯ ꓟꓳꓸ ꓖꓶ ꓓꓳ ꓡ ꓡꓳ꓿ ꓬꓰ-ꓢꓴ ꓠꓬ ꓠꓬꓲꓸ ꓠꓬꓲ ꓗꓪ ꓛꓲ ꓫꓸ ꓔꓬ ꓡꓳ꓿ ꓬꓲ ꓠꓬ ꓢ-ꓓꓯ ꓐꓰ ꓫꓵꓻˍ ꓟ ꓕꓯꓽ ꓢꓲ ꓪꓽ ꓠꓬꓲ ꓢꓴ ꓥ ꓡꓳ꓿ ꓐꓬꓱꓽ 19 ꓟ ꓕꓳ-ꓟ ꓠꓬ ꓬꓰ-ꓢꓴ ꓔꓯ ꓙꓵꓻˍ ꓟ꓿ ꓬꓰ-ꓢꓴ ꓠꓬ ꓫꓵꓻ ꓗꓪ ꓐꓰ ꓫꓸ ꓬꓲꓼ ꓡ ꓗꓸ ꓠꓯꓸ ꓬꓲ ꓞꓳ ꓒꓯꓹ ꓐꓴ ꓔꓯ ꓟꓳꓸ ꓖꓶ ꓢꓲ ꓬꓲ ꓪꓽ ꓐꓰ ꓜꓽ ꓓꓳ ꓢꓲ ꓢꓸ ꓕꓱ ꓡꓯꓽ ꓘꓪ ꓡꓳ꓿ ꓖꓳ ꓕꓯ ꓕꓳ-ꓟ ꓠꓬ ꓬꓲ ꓪꓽ ꓐꓰ ꓟꓽ ꓔꓬ꓿ ꓖꓳ ꓡꓱ ꓠꓬꓲ ꓬꓲ ꓠꓬ ꓬꓰ-ꓢꓴ ꓫꓸ ꓬꓲꓼ ꓡ ꓟ ꓔꓯ ꓟꓽ ꓙꓵꓻ ꓢꓲ ꓬꓰ-ꓢꓴ ꓡꓯꓼ ꓒꓯꓹ ꓗꓪ ꓟ ꓠ ꓐ ꓔꓯ ꓥꓪ ꓟꓳꓻ ꓢꓲ ꓟꓽ ꓫꓱꓹ ꓠꓬꓲ ꓠꓬ ꓥꓪ ꓟꓽ ꓙꓵꓻ ꓐꓯˍ ꓡꓳ꓿ ꓖꓳ ꓡꓱ ꓠꓬꓲ ꓬꓰ-ꓢꓴ ꓠꓬ ꓕꓳ-ꓟ ꓔꓯ ꓟꓳꓸ ꓖꓶ ꓢꓲ ꓠꓻ ꓓꓴ ꓔꓯ ꓥ ꓟꓲ ꓟꓳꓸ ꓖꓶˍ ꓡꓳ꓿ ꓖꓳ ꓕꓯ ꓕꓳ-ꓟ ꓠꓬ ꓬꓰ-ꓢꓴ ꓟꓲꓽ ꓙꓬ ꓗꓪ ꓟꓳꓼ ꓡꓰ ꓢꓲ ꓥꓪ ꓢꓲ ꓒꓽꓳ ꓥꓪ ꓪꓴ-ꓢꓺꓳ ꓐꓰ ꓐꓯ ꓢꓲ ꓬꓰ-ꓢꓴ ꓫꓸ ꓬꓲꓼ ꓡ ꓟ ꓔꓯ ꓙꓵꓻ ꓡꓰꓳ꓿ ꓖꓳ ꓕꓯ ꓬꓰ-ꓢꓴ ꓡꓰ ꓥꓪ ꓔꓯ ꓟꓽ ꓟꓳꓻˍ ꓟꓲ ꓙꓵꓻ ꓢꓴ ꓠꓬ ꓶꓼ ꓙꓳ ꓫꓱꓹ ꓙꓳˍ ꓡꓳ ꓐꓯˍ ꓡꓳ꓿ ꓐꓬꓱꓽ 20 ꓟ ꓬꓰ-ꓢꓴ ꓟꓴꓽ ꓗꓪ ꓗꓪ ꓓꓯ ꓙꓰˍ ꓟ꓿ ꓬꓰ-ꓢꓴ ꓫꓵꓻ ꓗꓪ ꓐꓰ ꓫꓸ ꓬꓲꓼ ꓡ ꓗꓸ ꓠꓯꓸ 40 ꓦꓬꓼ 40 ꓠꓬꓲ ꓗꓪ ꓛꓲ ꓟꓲ ꓠꓯ ꓗꓪ ꓔꓬ ꓢꓲ ꓬꓲ ꓞꓳ ꓒꓯꓹ ꓐꓴ ꓐꓰ ꓞꓳ ꓤ ꓮꓽ ꓟꓬꓹ ꓟ ꓔꓯ ꓮꓽ ꓟꓬꓹ ꓧꓪ ꓟꓳꓸ ꓖꓶˍ ꓡꓳ꓿ ꓕꓱ ꓟ ꓗꓪ ꓐꓰ ꓞꓳ ꓤ ꓐꓴ ꓬꓰ-ꓢꓴ ꓚꓵ ꓚꓵ ꓫꓸ ꓬꓲꓼ ꓡ ꓟ ꓔꓯ ꓢꓷꓸ ꓡꓰˍ ꓡꓳ꓿ ꓖꓳ ꓗꓸ ꓠꓯꓸ ꓬꓲ ꓠꓬ ꓟꓴꓽ ꓗꓪ ꓗꓪ ꓟꓽ ꓓꓯ ꓙꓰ ꓧꓶꓸ ꓕꓯ ꓬꓲ ꓡꓰ ꓬꓲ ꓞꓳ ꓒꓯꓹ ꓐꓴ ꓔꓯ ꓙꓰ ꓢꓲ ꓞꓳ ꓤ ꓥ ꓕ ꓑꓳꓸ ꓔꓯ ꓢꓲ ꓤ ꓬꓰ ꓝꓲ꓿ ꓥꓪ ꓠꓴ ꓪꓽ ꓔꓯ ꓖꓶ ꓔ ꓟ ꓕꓵꓼ ꓪꓽ ꓮꓽ ꓙꓵ ꓔꓯ ꓞꓳ ꓠꓹ ꓟ ꓬꓲ ꓪꓽ ꓔꓯ ꓟꓸ ꓖꓶ ꓐꓰ ꓐꓯ ꓗꓷ ꓗꓸ ꓠꓯꓸ ꓟꓴꓽ ꓗꓪ ꓗꓪ ꓓꓯ ꓙꓰꓳ꓿ ꓬꓰ-ꓢꓴ ꓟꓴꓽ ꓗꓪ ꓗꓪ ꓓꓯ ꓙꓰˍ ꓟ ꓔꓯ ꓛꓳꓽ ꓒꓯꓹ ꓐꓴ ꓡꓳꓸ ꓔꓬ ꓕꓯ ꓟꓴꓽ ꓗꓪ ꓝꓲ ꓓꓴ ꓠꓬꓲꓽ ꓣꓳ ꓠꓬ ꓛꓳꓽ ꓒꓯꓹ ꓐꓴ ꓔꓯ ꓬꓰ-ꓢꓴ ꓮ ꓡꓲ ꓐꓰ ꓟꓴꓽ ꓗꓪ ꓗꓪ ꓓꓯ ꓙꓰ ꓠꓬ ꓬꓲ ꓖꓳ ꓡꓱ ꓬꓯꓼ ꓡ ꓥꓳ ꓐꓰ ꓐꓯˍ ꓡꓳ꓿ ꓮ ꓟꓶ ꓬꓰ-ꓢꓴ ꓠꓬ ꓟꓴꓽ ꓗꓪ ꓗꓴꓷꓼ ꓗꓪ ꓣꓳ ꓐꓱ ꓶ ꓔꓬ ꓖꓴ ꓫꓬꓹ ꓖꓶ ꓔꓬ ꓡꓳ꓿ ꓮ ꓟꓶ ꓛꓳꓽ ꓒꓯꓹꓳ꓾ ꓠꓴ ꓠꓬ ꓮ ꓡꓲ ꓥꓳ ꓪ꓿ ꓬꓰ-ꓢꓴ ꓗꓸ ꓠꓯꓸ ꓞꓳ ꓠꓲꓹ ꓫꓵˍ ꓡ꓿ ꓬꓰ-ꓢꓴ ꓝꓮꓲ ꓕꓲ ꓧꓪꓹ ꓡꓻˍ ꓟ ꓐꓱ ꓶ ꓠꓴ ꓮ ꓡꓲ ꓙꓽ ꓖꓶ ꓔ ꓥꓳ ꓪ꓿ꓐꓬꓱꓽ 21 ꓟ ꓬꓰ-ꓢꓴ ꓟꓽ ꓔꓯꓹ ꓟ ꓡꓯꓼ ꓐꓳ ꓔꓶꓸ ꓓꓴ꓿ ꓬꓰ-ꓢꓴ ꓠꓬ ꓮꓸ ꓫꓵ ꓑꓶꓸ ꓓꓴ ꓡꓯꓼ ꓐꓳ ꓔꓶꓸ ꓓꓴ ꓗꓪ ꓫꓵꓻˍ ꓡ꓿ ꓬꓲ ꓠꓬ ꓝꓴꓲ ꓙꓳ ꓢꓴ ꓟꓲ ꓠꓯ ꓞꓳ ꓣ ꓐꓱ ꓶ ꓫꓵꓻˍ ꓟ ꓥ ꓡꓳ꓿ ꓬꓲ ꓠꓬ ꓮꓸ ꓫꓵ ꓝꓴꓲˍ ꓟꓲ ꓟꓽ ꓙꓳ꓿ ꓖꓳ ꓡꓱ ꓥ ꓟꓲ ꓪꓴ-ꓢ ꓐꓰ ꓞꓳ ꓤ ꓠꓬꓲꓽ ꓗꓴꓸ ꓞꓹ ꓗꓪ ꓗꓷ ꓞꓹ ꓟ ꓝꓴꓲ ꓔꓯ ꓣꓴ ꓦ ꓗꓷ ꓠꓹ ꓟ ꓫꓵꓻˍ ꓡꓳ꓿ ꓬꓰ-ꓢꓴ ꓠꓬ ꓢꓲꓽ ꓫꓬ ꓖꓴ ꓡꓰ ꓢꓲ ꓝꓴꓲ ꓟꓽ ꓙꓳ ꓟ ꓪꓴ-ꓢ ꓬꓲ ꓮ ꓣꓳ ꓤ ꓥ ꓡꓳ꓿ ꓬꓲ ꓠꓬ ꓣꓳ ꓐꓱ ꓶ ꓮ ꓣꓳ ꓤ ꓔꓯ ꓔꓲꓹ ꓟ ꓡꓰ ꓐꓰ ꓫꓵꓻ ꓙ ꓗꓷˍ ꓡꓳ꓿ ꓬꓰ-ꓢꓴ ꓔꓯ ꓙꓵꓻ ꓢꓲ ꓘꓳ ꓣꓴ ꓢꓲ ꓠꓬꓲ ꓣꓳ ꓬꓰ ꓔꓬ ꓟ ꓝꓴꓲ ꓗꓪ ꓐꓰ ꓓꓵꓽ ꓙꓽ ꓒꓳꓹ ꓬꓲꓼ ꓡ ꓕꓯ ꓠꓬ ꓣꓳ ꓝꓴꓲ ꓮꓽ ꓙꓵ ꓔꓯ ꓪꓴ-ꓢ ꓡꓰ ꓖꓽ ꓖꓶ ꓡ ꓥꓳ꓿ ꓬꓰ-ꓢꓴ ꓠꓬ ꓣꓳ ꓔꓯ ꓪꓴ-ꓢ ꓤ ꓠꓱ ꓒꓬꓱꓼ ꓡ ꓝꓲˍ ꓡꓳ꓿ ꓙꓰ ꓞꓹ ꓟ ꓐꓬꓱꓽ ꓠꓬ ꓬꓰ-ꓢꓴ ꓔꓯ ꓞꓳ ꓢꓴ ꓐꓯˍ ꓟ ꓠꓬ ꓮꓸ ꓫꓵ ꓔꓯ ꓐꓯˍ ꓟ ꓠꓴ ꓔꓯ ꓠ ꓠꓹ ꓗꓴꓸ ꓡꓰ ꓝꓲˍ ꓥꓳ꓿ ꓐꓬꓱꓽ 22 ꓟ ꓙ ꓖꓴ ꓠꓬꓲꓽ ꓚꓱꓹ꓿ ꓬꓰ-ꓢꓴ ꓠꓬ ꓙ ꓖꓴ ꓠꓬꓲꓽ ꓚꓱꓹ ꓙꓳˍ ꓡꓳ ꓐꓰ ꓐꓯˍ ꓡꓳ꓿ ꓐꓬ ꓡꓰˍ ꓟ ꓛꓬꓼ ꓟꓵꓽ ꓗꓪ ꓙꓰˍ ꓟ ꓝꓴꓲ ꓙ ꓖꓴ ꓐꓯˍ ꓟ ꓙ ꓖꓴ ꓓꓽ ꓟ ꓗꓪ ꓠꓬ ꓞꓳ ꓤ ꓟꓬꓹ ꓫꓱꓽ ꓙꓰ ꓔꓬ ꓡꓳ꓿ ꓣꓳ ꓐꓴ ꓠꓬ ꓮꓸ ꓓꓯ ꓞꓲ ꓤ ꓡꓯꓹ ꓤ ꓥ ꓟ ꓑꓶꓸ ꓓꓴ ꓒꓵꓽ ꓒ ꓡꓯꓼ ꓪ ꓥ ꓟ ꓝꓴꓲ ꓠꓬ ꓣꓳ ꓔꓯ ꓙꓳ ꓞꓹ ꓢꓲ ꓣꓳ ꓠꓬ ꓝꓴꓲ ꓬꓰ ꓔꓬ ꓡꓳ꓿ ꓬꓰ-ꓢꓴ ꓡꓰ ꓐꓯˍ ꓟ ꓠꓬ ꓟꓴꓽ ꓗꓪ ꓗꓪ ꓙꓰˍ ꓟ ꓣꓴˍ ꓟ ꓙ ꓖꓴ ꓗꓪ ꓓꓵꓽ ꓙꓰ ꓐꓰ ꓐꓯˍ ꓟ ꓥ ꓡꓳ꓿ ꓡ ꓞꓳ ꓕꓲ ꓣꓳ ꓠꓬ ꓬꓰ-ꓢꓴ ꓔꓯ ꓙꓵꓻ ꓢꓲ ꓬꓲ ꓗꓸ ꓠꓯꓸ ꓢꓲ ꓗꓪ ꓞꓳ ꓙꓰˍ ꓐꓷ ꓠꓬ ꓕꓲ ꓞꓲꓼ ꓕꓲ ꓑ ꓟ ꓫꓬꓼ ꓟꓬ ꓟꓶˍ ꓥꓳ꓿ ꓬꓲ ꓠꓬ ꓪꓴꓽˍ ꓟ ꓙ ꓖꓴ ꓗꓪ ꓟꓽ ꓫꓱꓽ ꓢꓲ ꓟꓴꓽ ꓗꓪ ꓗꓪ ꓙꓰˍ ꓟ ꓣꓴˍ ꓟ ꓙ ꓖꓴ ꓗꓪ ꓫꓱꓽˍ ꓟ ꓑꓶꓸ ꓓꓴ ꓥ ꓡꓳ꓿ ꓣꓴˍ ꓟ ꓙ ꓖꓴ ꓗꓪ ꓫꓱꓽ ꓢꓴ ꓐꓴ ꓐꓱ ꓶ ꓠꓬ ꓝꓴꓲ ꓐꓯ ꓞꓷꓹˍ ꓟ ꓟꓽ ꓙꓳ꓿ ꓚꓲ ꓛꓬ ꓠꓲꓹ ꓫꓵˍ ꓟ ꓡꓰ ꓐꓰ ꓮ ꓡꓲ ꓕꓲ ꓚꓱꓹ ꓗꓪ ꓙꓰˍ ꓡ ꓐꓯˍ ꓟ ꓔꓯ ꓢꓲ ꓛꓵꓽˍ ꓡꓳ꓿ ꓬꓰ-ꓢꓴ ꓗꓸ ꓠꓯꓸ ꓗꓪ ꓞꓳ ꓙꓰ ꓠꓹ ꓟ ꓓꓵꓽ ꓙꓽ ꓞꓷꓹˍ ꓐꓷ ꓠꓬ ꓥꓪ ꓐꓯˍ ꓟ ꓡꓰ ꓐꓰ ꓪꓴ-ꓢ ꓔꓯ ꓫꓸ ꓕꓱ ꓛꓵꓽˍ ꓡꓳ꓿ ꓐꓹ ꓐ ꓪꓴ-ꓢꓺꓳ꓾ ꓥꓪ ꓠꓬ ꓝꓴꓲ ꓙꓳ ꓢꓴ ꓥ ꓡꓳ꓿ ꓡꓯꓼ ꓐꓳ ꓔꓶꓸ ꓓꓴ ꓗꓪ ꓥꓪ ꓝꓴꓲ ꓐꓱ ꓶ ꓬꓰ-ꓢꓴ ꓫꓵꓻ ꓙ ꓗꓷꓳ ꓐꓯˍ ꓟ ꓔꓯ ꓥꓪ ꓙꓵꓽˍ ꓡꓳ꓿ ꓥꓪ ꓝꓴꓲ ꓔꓯ ꓖꓽ ꓖꓶ ꓡꓯ꓿ ꓥꓪ ꓔꓯ ꓢꓲꓽ ꓫꓬ ꓡꓰ ꓝꓲ ꓢꓲ ꓠꓴ ꓤ ꓠꓱ ꓒꓬꓱꓼ ꓡ ꓝꓲ꓿ ꓥꓪ ꓠꓬ ꓬꓰ-ꓢꓴ ꓗꓸ ꓠꓯꓸ ꓞꓳ ꓠꓲꓹ ꓫꓵˍ ꓡꓳ꓿ ꓥꓪ ꓫꓵꓻ ꓕꓯ ꓥ ꓟꓲ ꓠꓴ ꓐꓰ ꓟꓴꓽ ꓗꓪ ꓗꓴꓷꓼ ꓗꓪ ꓕꓲ ꓡꓬꓸ ꓔꓬ ꓟꓶ ꓝꓲ꓿ ꓠꓴ ꓔꓯ ꓫꓸ ꓟꓳ꓿